ꓮꓽ ꓙꓵ ꓢꓴ ꓧꓪ ꓧꓪ ꓠꓬꓲꓸ ꓠꓬꓲ ꓟ ꓢꓲ ꓛꓬ ꓕꓳ ꓶ ꓝꓲ ꓔꓯ ꓔꓱꓹ ꓕ ꓠꓬꓲ ꓡꓯ꓿ ꓬꓳ-ꓦ ꓕꓳ ꓶ 18 ꓕꓱ 1 ꓝꓲꓸ ꓗꓪ ꓐꓰ 14 ꓝꓲꓸ꓾ 42 ꓕꓱ ꓗꓪ ꓛꓲ ꓣꓳ ꓥꓳ꓿ ꓠꓬꓲꓸ ꓠꓬꓲ ꓟ ꓢꓲ ꓛꓬ ꓕꓳ ꓶ ꓗꓪ ꓣꓳ ꓮ ꓡꓲ ꓐꓲ ꓟꓳꓻ ꓪ ꓓ ꓐꓯ ꓠꓬ ꓢꓲ ꓒꓽ ꓬꓰ-ꓢꓴ ꓬꓲ ꓢꓯꓼ ꓟꓬ ꓖꓶ ꓗꓷ ꓟ ꓦꓬꓼ ꓠꓬꓲ ꓔꓯ ꓠꓽ ꓥꓪꓽ ꓠꓬꓲ ꓐꓰ ꓐꓯ ꓔ ꓡꓳ꓿ ꓧꓪꓽ ꓒꓴ ꓫꓵ ꓥꓳꓽ ꓗꓪ ꓐꓰ ꓐꓯ ꓠꓬ Good Friday ꓐꓰ ꓐꓯ ꓔ ꓡꓳ꓿ ꓕꓱ ꓗꓪ ꓣꓳ ꓙ ꓟꓳ ꓓꓴ ꓕꓲ ꓫꓵꓽ ꓙꓳˍ ꓡꓳ꓿ ꓣꓳ ꓪꓴ-ꓢ ꓠꓬ ꓡꓯꓼ ꓐꓳ ꓔꓶꓸ ꓓꓴ ꓗꓪ ꓝꓴꓲ ꓙꓳ ꓢꓴ ꓕꓲ ꓣꓳˍ ꓡꓰ ꓐꓰ ꓢꓰꓼ ꓗꓷ ꓕꓯꓽ ꓔꓶꓸ ꓗꓷ ꓟ ꓕꓱ ꓟ ꓔꓯ ꓮꓸ ꓫꓵ ꓪꓴꓸ ꓠꓬꓲ ꓙꓲˍ ꓐꓰ ꓙ ꓟꓳ ꓠ ꓔ ꓟ ꓕꓱ ꓟ ꓙꓳˍ ꓡꓳ꓿ ꓢꓲ ꓒꓽ ꓬꓰ-ꓢꓴ ꓬꓲ ꓫꓵꓻ ꓙ ꓗꓷ ꓟ ꓠꓬ ꓙꓲˍ ꓟ ꓥ ꓡꓳ꓿ ꓪꓴ-ꓢ ꓬꓲ ꓙꓲˍ ꓟ ꓗꓪ ꓐꓰ ꓝꓴꓲ ꓙꓳ ꓢꓴ ꓡ ꓞꓳ ꓔꓯ ꓚꓬꓴ ꓙ ꓐ ꓡ ꓟ ꓥ ꓡꓳ꓿ ꓖꓳ ꓡꓱ ꓔ ꓟ ꓪꓴꓸ ꓠꓬꓲ ꓙꓲˍ ꓟ ꓠꓽ ꓥꓪꓽ ꓠꓬꓲ ꓐꓰ ꓐꓯ ꓔ ꓟ ꓥ ꓡꓳ꓿ ꓝꓮꓲ ꓕꓲ ꓘꓶꓽ ꓠꓬ ꓪꓴ-ꓢ ꓬꓲ ꓵ ꓖꓴ ꓟꓽ ꓓ ꓟ ꓠꓴ ꓠꓲꓹ ꓔꓯ ꓒꓳꓹ ꓟꓸ ꓔ ꓟ ꓪꓴꓸ ꓠꓬꓲ ꓙꓲˍ ꓟ ꓠꓽ ꓥꓪꓽ ꓠꓬꓲ ꓥꓳ ꓐꓰ ꓐꓯ ꓔ ꓟ ꓥ ꓡꓳ꓿ ꓝꓮꓲ ꓕꓲ ꓘꓶꓽ ꓙꓳˍ ꓢꓰꓽˍ ꓡꓳ꓿ ꓖꓳ ꓟ ꓠꓬ ꓡꓯꓼ ꓐꓳ ꓔꓶꓸ ꓓꓴ ꓕꓯꓽ ꓢꓲ ꓗꓪ ꓒꓳꓹ ꓟꓸ ꓖꓶ ꓔ ꓟ ꓪꓴ-ꓢ ꓬꓲ ꓵ ꓖꓴ ꓟꓽ ꓓ ꓟ ꓠꓴ ꓠꓲꓹ ꓑꓶꓸ ꓓꓴ ꓞꓳ ꓤ ꓮꓽ ꓙꓵ ꓚꓬꓴ ꓟꓶˍ ꓟ ꓔꓯ ꓣꓴ ꓪ ꓟꓽ ꓑꓶꓸ ꓓꓴ ꓠꓲꓹ ꓥ ꓡꓳ꓿ ꓖꓳ ꓟꓽ ꓑꓶꓸ ꓓꓴ ꓢꓲ ꓒꓽ ꓬꓰ-ꓢꓴ ꓬꓲ ꓢꓯꓼ ꓟꓬ ꓖꓶ ꓗꓷ ꓟ ꓦꓬꓼ ꓠꓬꓲ ꓔꓯ ꓠꓬ ꓙꓲˍ ꓡꓳ ꓐꓰ ꓐꓯ ꓔ ꓟ ꓥ ꓡꓳ꓿ ꓥ ꓪ ꓠꓬꓲꓸ ꓠꓬꓲ ꓠꓬ ꓙꓲˍ ꓟ ꓠꓽ ꓥꓪꓽ ꓠꓬꓲ ꓥ ꓡꓳ ꓐꓰ ꓣꓳ ꓐꓯˍ ꓠꓬ ꓮꓽ ꓘꓶꓸ ꓙꓲˍ ꓟ ꓥ ꓡꓳ꓿ ꓠꓬꓲꓸ ꓠꓬꓲ ꓟ ꓢꓲꓽ ꓫꓬ ꓕꓳ ꓶ ꓝꓲ ꓔꓯ ꓣꓳ ꓠꓲꓹ ꓟ ꓘꓴ ꓠꓲꓹ ꓗꓪ ꓙ ꓟꓶ ꓔ ꓓꓴ ꓬꓲ ꓡꓯ꓿